ꓩꓴ ꓕꓲ ꓟ ꓠꓬ ꓣꓳ ꓠꓬ ꓩꓽ ꓡꓰ ꓝꓲˍ ꓟ ꓞꓳ ꓤ ꓔꓯ ꓮꓽ ꓘꓶꓸ ꓩꓽ ꓡꓰˍ ꓟ ꓕꓱ ꓡꓱ ꓐꓯˍ꓿ ꓜꓱꓽ ꓠꓲꓹ ꓫꓵˍ ꓟ ꓓꓲꓽ ꓙꓽ ꓢꓲꓽ ꓙꓰˍ ꓟ ꓩꓴ ꓟ ꓔꓯ ꓛꓳꓽ ꓒꓯꓹ ꓠꓲꓹ ꓙꓽ ꓢꓷꓸ ꓟꓽ ꓞꓲ ꓡꓰ ꓕꓱ ꓡꓱ ꓩꓴ ꓕꓲ ꓟ ꓔꓯ ꓓꓲꓽ ꓙꓽ ꓢꓲꓽ ꓙꓰ ꓡ ꓝꓲˍ ꓟ ꓞꓳ ꓤ ꓔꓯ ꓚꓰꓹ ꓣꓳ ꓓꓴ ꓢꓯꓼ ꓪꓽ ꓩꓴ ꓠꓯꓸꓼ ꓗꓪ ꓙꓳˍ ꓥ꓿ ꓮꓯ-ꓡꓯ-ꓕꓱ-ꓣꓲ ꓕꓲ ꓫꓵꓽ ꓢꓷꓸ ꓠꓲꓹ ꓢꓯꓼ ꓪꓽ ꓕꓱ ꓗꓪ ꓠꓯꓸꓼ ꓗꓪ ꓙꓳˍ ꓥ ꓐꓰ ꓕꓱ ꓡꓱ ꓐꓯˍ ꓐꓷ꓿ ꓮꓽ ꓠ ꓮꓽ ꓘꓶꓸ ꓙꓲꓽ ꓫꓸ ꓓꓴˍ ꓟ ꓖꓳ ꓡꓱ ꓠꓬꓲ ꓩꓴ ꓕꓲ ꓟ ꓕꓲ ꓑꓹ ꓛꓬꓹ ꓗꓷ ꓕꓽ ꓣꓳ ꓡꓰ ꓗꓷ ꓬꓰ꓿ ꓮ ꓐꓶ ꓥ ꓩꓴ ꓟ ꓗꓪ ꓖꓰ ꓪ꓾ ꓥ ꓩꓴ ꓟ ꓡꓰ ꓟꓽ ꓟꓳꓻ꓾ ꓥ ꓩꓴ ꓟ ꓧꓪ ꓙ ꓡꓰ ꓐꓳ ꓕꓱ ꓡꓱ ꓟꓽ ꓔ꓿ ꓣꓳ ꓕꓲ ꓑꓹ ꓡꓰ ꓣꓳ ꓡꓯꓼ ꓒꓯꓹ ꓙꓳ ꓛꓬꓹ ꓟꓳ ꓟꓽ ꓢꓷꓸ ꓟꓽ ꓥ꓿ ꓮ ꓑꓹ ꓕꓲ ꓑꓹ ꓛꓬꓹ ꓗꓷ ꓐꓯ ꓓꓲꓽ ꓙꓽ ꓢꓲꓽ ꓙꓰ ꓠꓲ ꓮ ꓥ ꓩꓴ ꓛꓳꓽ ꓗꓷ ꓢꓯ ꓕꓱ ꓡꓱ ꓗꓷ ꓡ ꓓꓴ ꓟ ꓞꓳ ꓤ ꓔꓯ ꓩꓽ ꓡꓰ ꓝꓲˍ ꓟ ꓕꓲ ꓟ ꓗꓷ ꓡ ꓥ ꓐꓯ ꓓꓴ ꓟ ꓕꓲ ꓘꓶ ꓝꓮꓲ ꓕꓲ ꓘꓶ ꓠꓬ ꓩꓴ ꓕꓲ ꓟ ꓣꓳ ꓜꓴꓻ ꓟꓬꓽ ꓡꓰ ꓕꓽ ꓮ ꓡꓲ ꓗꓷ ꓬꓰ꓿ ꓕꓲ ꓠꓬꓲ ꓕꓲ ꓠꓬꓲ ꓜꓴꓻ ꓟꓬꓽ ꓛꓳ ꓟꓬꓽ ꓡꓰ ꓕꓽ ꓣꓳ ꓖꓳ ꓓꓱ ꓗꓪ ꓬꓲ ꓙꓲ ꓖꓴ ꓟꓽ ꓙꓳ ꓟ ꓮ ꓡꓲ ꓗꓷ ꓡ꓾ ꓮ ꓟꓬ ꓫꓵꓽ ꓗꓷ ꓡ ꓐꓯ ꓕꓯ ꓠꓬ ꓮ ꓟꓯꓹ ꓫꓵꓽ ꓙꓳ꓿ ꓖꓳ ꓡꓱ ꓥ ꓟꓲ ꓖꓳ ꓗꓪ ꓐꓰ ꓣꓳ ꓓꓳ ꓡ ꓢꓲ ꓐꓯ ꓟꓶ ꓖꓶ ꓠꓲꓹ ꓫꓵˍ ꓟ ꓠꓬ ꓖꓳ ꓓꓱ ꓗꓪ ꓢꓯꓼ ꓐ ꓡ ꓥ꓿ ꓖꓳ ꓓꓱ ꓔꓳꓹ ꓢꓯꓼ ꓪꓽ ꓕꓱ ꓟ ꓢꓯꓼ ꓐ ꓡ ꓥ꓿ ꓮꓸ ꓫꓵ ꓑꓶꓸ ꓓꓴ ꓥ ꓐꓯ ꓕꓽ ꓩꓴ ꓔꓯ ꓕꓲ ꓡꓰ ꓔꓱꓹ ꓠꓬꓲ ꓔꓬ ꓕꓯ ꓠꓬ ꓣꓳ ꓠꓬ ꓙꓲ ꓢꓲ ꓠꓬ ꓮꓽ ꓘꓶꓸ ꓠꓬ ꓟꓽ ꓔꓱꓹ ꓠꓬꓲ ꓥ꓿ ꓩꓴ ꓔꓯ ꓠꓬ ꓕꓲ ꓡꓰ ꓔꓱꓹ ꓠꓬꓲ ꓗꓹ꓾ ꓬꓲ ꓔ ꓗꓹ ꓠꓬꓲ ꓢꓲ ꓠꓬꓲ ꓔꓱꓹ ꓠꓬꓲ ꓗꓹ꓾ ꓠꓬꓹ ꓗꓹ ꓠꓬꓲ ꓢꓲ ꓔꓱꓹ ꓠꓬꓲ ꓗꓹ ꓕꓱ ꓡꓰ ꓢꓲ ꓟꓬꓽ ꓠꓬꓲ ꓬꓰˍ ꓟ ꓥ꓿ ꓩꓴ ꓕꓲ ꓟ ꓔꓯ ꓖꓳ ꓟ ꓑꓶꓸ ꓓꓴ ꓠꓬꓲ ꓖꓳ ꓓꓱ ꓟ ꓮꓸ ꓔꓱꓼ ꓐꓯ ꓠꓴ ꓟ ꓥ꓾ ꓮꓯꓸ ꓢꓲ ꓢꓯꓼ ꓐꓯ ꓠꓴ ꓟ ꓬꓰ ꓠꓴ ꓟ ꓖꓳ ꓓꓱ ꓟ ꓡꓴꓸ ꓠꓴ ꓟ ꓟꓽ ꓙꓳ ꓟ ꓑꓶꓸ ꓓꓴ ꓣꓳ ꓖꓳ ꓓꓱ ꓟ ꓢꓲ ꓙꓳ ꓟ ꓖꓶ ꓟꓲꓽ ꓟ ꓟꓽ ꓬꓰ ꓕꓱ ꓡꓱ ꓢꓲ ꓡꓲ ꓗꓹ ꓬꓰ ꓟ ꓑꓶꓸ ꓓꓴ ꓖꓳ ꓓꓱ ꓔꓳꓹ ꓢꓯꓼ ꓟ ꓮꓽ ꓙ ꓙ ꓢꓯꓼ ꓐ ꓡ ꓐꓷ꓿ ꓠꓬꓲ ꓫꓵ ꓕꓲ ꓫꓵ ꓠꓬ ꓖꓳ ꓓꓱ ꓘꓪ ꓡ ꓐꓷ꓿ ꓬꓲ ꓞꓶ ꓞꓶ ꓟꓬꓽ ꓡꓰ ꓝꓲˍ ꓐꓷ ꓖꓳ ꓓꓱ ꓟ ꓔꓯ ꓮ ꓡꓲꓳ ꓐꓯ ꓠꓬ ꓣꓳ ꓠꓬ ꓖꓳ ꓓꓱ ꓡꓴꓸˍ ꓟ ꓟꓲꓽ ꓬꓰˍ ꓟ ꓟꓽ ꓙꓳ꓿ ꓞꓳ ꓐꓴ ꓫꓱꓸ ꓫꓱˍ ꓬꓲ ꓔ ꓖꓴ ꓗꓪ ꓠꓬꓹ ꓖꓴ ꓗꓪ ꓓꓳꓽ ꓔꓬ ꓕꓱ ꓡꓱ ꓔ ꓗꓹ ꓠꓬ ꓛꓳꓽ ꓗꓹ ꓠꓬ ꓕꓱ ꓡꓱ ꓬꓰˍ ꓟ ꓑꓶꓸ ꓓꓴ ꓖꓳ ꓓꓱ ꓓꓴ ꓟ ꓤ ꓬꓲ ꓔ ꓗꓹ ꓛꓳꓽ ꓗꓹ ꓔꓱꓹ ꓠꓬꓲ ꓗꓹ ꓕꓱ ꓡꓱ ꓗꓷ ꓬꓰ ꓕꓯ ꓬꓲ ꓞꓶ ꓞꓶ ꓟꓬꓽ ꓡ ꓝꓲˍ ꓥ ꓕꓱ ꓡꓱ ꓐꓯˍ ꓐꓷ ꓥ꓿ ꓮ ꓟꓶ ꓕꓲ ꓟ ꓠꓬ ꓢꓲꓽ ꓛꓵˍ ꓟ ꓔꓴ ꓬꓲ ꓔꓳ ꓢꓲ ꓛꓳ ꓢꓲꓽ ꓛꓵˍ ꓟ ꓐꓰ ꓢꓲꓽ ꓟꓴˍ ꓟ ꓠꓻ ꓫꓵꓽ ꓔꓯ ꓪꓴꓽ ꓡ ꓝꓲˍ ꓥ ꓐꓯˍ ꓐꓷ ꓥ꓿ ꓝꓮꓲ ꓠꓬ ꓠꓲꓹ ꓟ ꓙꓬ ꓡꓰ ꓢ ꓟ ꓠꓻ ꓫꓵꓽ ꓒꓬꓱꓼ ꓡ ꓝꓲˍ ꓥ ꓙꓳ꓿ ꓮ ꓡꓲꓳ ꓐꓯ ꓠꓬ ꓕꓱ ꓗꓪ ꓕꓲ ꓫꓵꓽ ꓕꓲ ꓫꓵꓽ ꓔꓱꓹ ꓠꓬꓲ ꓕꓽ ꓩꓰ-ꓢꓲ-ꓐꓴ ꓗꓪ ꓤ ꓠꓹ ꓠꓲꓹ ꓟ ꓫꓸ ꓟ ꓐꓯ ꓖꓴ ꓟꓽ ꓓꓳ ꓫꓵꓽ ꓡꓰ ꓔꓱꓹ ꓠꓬꓲ ꓪ ꓡ ꓟꓽ ꓥ꓿ ꓢꓴ ꓮ ꓡꓲ ꓮ ꓡꓲ ꓠꓲꓹ ꓢꓲꓼ ꓡꓯꓽ ꓘꓳ ꓢꓰꓼ ꓡꓯꓽ ꓘꓳ ꓮ ꓡꓲ ꓮ ꓡꓲ ꓫꓵꓽ ꓠꓲꓹ ꓟ ꓫꓸ ꓠꓲ ꓕꓱ ꓡꓱ ꓗꓷ ꓝꓴꓸ ꓫꓵꓽ ꓖꓶ ꓞꓳ ꓤ ꓔꓯ ꓠꓲꓹ ꓟ ꓕꓱ ꓟ ꓔꓯ ꓙꓬ ꓡꓰ ꓝꓲˍ ꓟ ꓠꓲꓹ ꓟ ꓫꓸ ꓡꓰ ꓝꓲˍ ꓟ ꓕꓱ ꓡꓱ ꓫꓵꓽ ꓖꓶ ꓗꓷ ꓡ ꓥ꓿ ꓢ ꓠꓲꓹ ꓑ ꓡꓯꓽ ꓫꓵ ꓝꓸ ꓢꓲ ꓠꓬꓲ ꓬꓲꓼ ꓟꓶ ꓟꓽ ꓕꓳˍ ꓟ ꓕꓱ ꓟ ꓗꓷ ꓡ ꓝꓲˍ ꓥ꓿ ꓬꓲꓼ ꓟꓶ ꓕꓳ ꓟꓽ ꓐꓳ ꓡ ꓟ ꓕꓱ ꓟ ꓗꓷ ꓡ ꓥ꓿ ꓝꓮꓲ ꓕꓲ ꓫꓵꓽ ꓠꓬ ꓧꓪꓽ ꓗꓴꓹ ꓙꓵ ꓕꓱ ꓟ ꓔꓯ ꓐꓬ ꓡꓰ ꓝꓲˍ ꓥ꓾ ꓟꓳꓽ ꓡ ꓝꓲˍ ꓥ ꓙꓳ꓿ ꓡꓯꓸ ꓒꓬꓱꓽ ꓔꓯ ꓞꓳ ꓟꓳꓽ ꓒꓬꓱꓽ ꓗꓷ ꓡ ꓝꓲˍ ꓥ ꓙꓳ꓿ ꓝꓮꓲ ꓕꓲ ꓫꓵꓽ ꓠꓬ ꓟꓬ ꓢꓶꓽ ꓕꓱ ꓟꓬ ꓢꓶꓽ ꓕꓱ ꓟ ꓐꓬ ꓡꓰ ꓝꓲˍ ꓥ꓾ ꓟꓬ ꓢꓶꓽ ꓢꓯꓼ ꓐꓽ ꓡ ꓝꓲˍ ꓥ꓾ ꓟꓬ ꓢꓶꓽ ꓠꓬꓲꓸ ꓟꓽ ꓟꓳꓻ ꓢꓴ ꓒꓬꓱꓼ ꓡ ꓝꓲˍ ꓥ꓿ ꓮꓽ ꓘꓶꓸ ꓣꓳ ꓚꓬꓸ ꓥ꓿ ꓞꓳ ꓤ ꓖꓳ ꓓꓱ ꓕꓱ ꓟ ꓮꓸ ꓫꓵ ꓐꓬ ꓡꓰ ꓶ ꓢꓯꓸ ꓔꓬ ꓐ ꓡ ꓢꓰꓽ꓿ ꓠꓬꓲ ꓢꓶꓽ ꓕꓱ ꓟ ꓔꓯ ꓟꓽ ꓟꓳꓻ ꓕꓽ ꓠꓽ ꓛꓳꓽ ꓒꓯꓹ ꓐꓴ ꓮꓽ ꓘꓶꓸ ꓔꓬ ꓫꓸ ꓫꓬ ꓟꓽ ꓥ꓿ ꓣꓳ ꓮꓽ ꓙꓵ ꓢꓴ ꓢꓷꓸ ꓟꓽ ꓥ꓿ ꓠꓬ ꓢꓶꓽ ꓕꓱ ꓟ ꓐꓬ ꓡꓰ ꓓꓴ ꓢꓯꓼ ꓐꓽ ꓡ ꓓꓴ ꓗꓷ ꓡ ꓐꓷ꓿ ꓝꓮꓲ ꓕꓲ ꓘꓶꓽ ꓠꓬ ꓕꓱ ꓗꓪ ꓗꓶꓸ ꓝꓲꓸ ꓙꓴꓽ ꓠꓹ ꓟ꓾ ꓗꓶꓸ ꓝꓲꓸ ꓙꓴꓽ ꓗꓪ ꓕꓱ ꓗꓪ ꓘꓶꓸ ꓘꓳꓼ ꓠꓹ ꓟ꓾ ꓗꓶꓸ ꓝꓲꓸ ꓙꓴꓽ ꓠꓹ ꓟ꓾ ꓪꓴꓸ ꓓꓴ ꓗꓹ ꓟ ꓕꓱ ꓟ ꓗꓷ ꓡ ꓝꓲˍ ꓥ ꓐꓯ ꓓꓴ ꓟ꓿ ꓝꓮꓲ ꓠꓬ ꓛꓳꓽ ꓒꓯꓹ ꓛꓳꓽ ꓤ ꓐꓴ ꓕꓲ ꓦꓲ ꓡ ꓞꓳ ꓐꓴ ꓙꓬ ꓡꓯꓽ ꓘꓳˍ ꓟ ꓶꓼ ꓡꓰ ꓝꓲˍ ꓟ ꓗꓷ ꓶꓼ ꓡꓰꓳ꓿ ꓮ ꓡꓲꓳ ꓐꓯ ꓠꓬ ꓠꓴ ꓩꓴ ꓕꓲ ꓟ ꓔꓯ ꓠꓴ ꓛꓳꓽ ꓒꓯꓹ ꓡꓰ ꓐꓰ ꓕꓲ ꓟ ꓔꓯ ꓕꓲ ꓔꓱꓹ ꓠꓬꓲ ꓕꓲ ꓟ ꓔꓯ ꓕꓲ ꓣꓱꓽ ꓠꓲꓹ ꓫꓵ ꓕꓲ ꓡꓰ ꓗꓷ ꓕꓯ ꓕꓲ ꓦꓲ ꓡ ꓞꓳ ꓔꓯ ꓫꓸ ꓕꓱ ꓡꓯꓽ ꓘꓳ ꓠꓲꓹ ꓟꓽ ꓫꓵꓳ꓿ ꓛꓳꓽ ꓒꓯꓹ ꓗꓽ ꓡ ꓡꓰ ꓠꓲ ꓪꓴꓸ ꓗꓪ ꓠꓬꓲꓸ ꓠꓸ ꓗꓹ ꓐꓯ ꓓꓳ ꓕꓽ ꓣꓳ ꓩꓴ ꓣꓳ ꓣꓱꓽ ꓠꓲ ꓫꓸ ꓪ ꓕꓱ ꓧꓪ ꓐꓱ ꓫꓵꓽ ꓟꓽ ꓙꓳ ꓣꓳ꓾ ꓙꓻ ꓡꓯꓽ ꓧꓪ ꓐꓱ ꓫꓵꓽ ꓟꓽ ꓙꓳ ꓣꓳ ꓪ꓿ ꓕꓱ ꓡꓱ ꓗꓷ ꓡ ꓐꓷ ꓥ꓿ ꓠꓬꓲꓸ ꓠꓬꓲ ꓣꓳ ꓚ ꓪ ꓟꓽ ꓥ꓿ ꓧꓶꓸ ꓕꓲ ꓟ ꓦꓬꓼ ꓠꓬꓲ ꓗꓪ ꓠꓽ ꓕꓲ ꓣꓱꓽ ꓕꓲ ꓣꓱꓽ ꓔꓬ ꓗꓹ ꓢꓲ ꓠꓬꓲ ꓫꓸ ꓕꓱ ꓡꓯꓽ ꓧꓳ ꓟꓴꓽ ꓖꓪ ꓛꓲ ꓐꓶ ꓛꓲ ꓠꓲ ꓟꓴꓽ ꓖꓪ ꓖꓪ ꓠꓬꓲ ꓠꓴ ꓥ ꓕꓱ ꓡꓱ ꓢꓲ ꓠꓲꓹ ꓚ ꓡꓯꓽ ꓧꓳ ꓠꓬꓲ ꓕꓱ ꓡꓱ ꓗꓹ ꓛꓲ ꓛꓲ ꓪ ꓢꓯꓸ ꓠꓬꓲ ꓕꓱ ꓡꓱ ꓗꓹ ꓟ ꓮ ꓟꓶ ꓠꓽ ꓮꓽ ꓘꓶꓸ ꓧꓪ ꓟꓶ ꓟꓽ ꓓ ꓟꓽ ꓥ꓿ ꓕꓲ ꓣꓱꓽ ꓠꓬꓹ ꓠꓬꓹ ꓚꓰꓼ ꓡꓰ ꓠꓲ ꓟꓲ ꓩꓴ ꓟꓲ ꓕꓱ ꓡꓱ ꓕꓳ ꓡ ꓢ ꓟ ꓕꓱ ꓡꓱ ꓣꓱꓽ ꓔꓯ ꓢꓲ ꓠꓬꓲ ꓥ꓿ ꓫꓸ ꓪ ꓡꓰ ꓟꓽ ꓕꓱ ꓠꓬꓹ ꓖꓴ ꓝꓴꓸ ꓝꓴꓸ ꓐꓰ ꓫꓸ ꓪ ꓡꓰ ꓟꓽ ꓕꓱ ꓡꓳ꓿ ꓩꓴ ꓟ ꓔꓯ ꓕꓲ ꓝꓴꓸ ꓠꓬꓹ ꓪ꓿ ꓕꓱ ꓮꓽ ꓘꓶꓸ ꓠꓲꓹ ꓟ ꓠꓹ ꓓꓴ ꓙꓻ ꓡꓯꓽ ꓧꓳ ꓚꓱꓹ ꓗꓪ ꓐꓬ ꓡꓰ ꓝꓲˍ ꓥ ꓐꓯ ꓓꓴ ꓟ ꓕꓱ ꓡꓱ ꓐꓯ ꓥ꓿ ꓓꓰꓺ ꓟꓽ ꓞꓲ ꓐꓲ ꓔꓲ ꓫꓸ ꓗꓴꓷꓼ ꓗꓪ ꓐꓰ ꓢꓷꓸ ꓠꓲꓹ ꓙꓳ ꓒ ꓪꓴ ꓠꓲ ꓐꓯ ꓓꓳ ꓡ ꓟ ꓧꓪ ꓠꓬꓲ ꓓꓳ ꓡ ꓟ ꓠꓬ ꓞꓳ ꓤ ꓜꓶꓻ ꓓꓴ ꓡꓰ ꓝꓲˍ ꓥ ꓙꓳ꓿ ꓕꓱ ꓘꓶꓸ ꓙꓳ ꓓꓴ ꓙꓳ ꓥ꓿ ꓞꓳ ꓤ ꓓꓶ ꓠꓽ ꓮ ꓡꓲ ꓟ ꓡꓰ ꓓꓴ ꓠꓲꓹ ꓟꓽ ꓫꓵ ꓟ ꓖꓳ ꓡꓱ ꓥ ꓟꓲ ꓩꓴ ꓕꓲ ꓟ ꓛꓳ ꓟꓬꓽ ꓡꓰ ꓣꓱꓽ ꓟꓬꓽ ꓡꓰ ꓕꓯ ꓬꓲ ꓠꓸ ꓟꓶ ꓙꓵꓽ ꓗꓷ ꓡꓰ ꓕꓯ ꓜꓶꓻ ꓓꓴ ꓡ ꓓꓴ ꓒꓬꓱꓼ ꓡ ꓐꓷ ꓐꓯ ꓠꓴ ꓟ ꓥ ꓪ꓿ ꓡꓯꓼ ꓫꓵ ꓝꓸ ꓢꓲ ꓠꓬꓲ ꓖꓳ ꓐꓯ ꓠꓬ ꓩꓴ ꓕꓲ ꓢꓶꓽ ꓔꓯ ꓣꓳ ꓠꓬ ꓕꓲ ꓠꓬꓲ ꓘꓴꓽ ꓗꓪ ꓮ ꓟꓬ ꓙꓵꓹ ꓛꓳꓽ ꓓꓻ ꓥ ꓔꓱꓹ ꓠꓬꓲ ꓓꓻ ꓥ ꓐꓯ ꓓꓴ ꓟ ꓠ ꓠꓬꓲ ꓘꓶꓽ ꓙꓳ ꓡ ꓪ꓿ ꓞꓳ ꓤ ꓕꓲ ꓣꓳ ꓠꓬ ꓠꓻ ꓡꓰ ꓠꓬꓲꓽ ꓙꓵꓹ ꓕꓯꓽ ꓢꓲ ꓩꓴ ꓕꓱ ꓟ ꓔꓯ ꓔꓱꓹ ꓠꓬꓲ ꓟꓽ ꓓ ꓐꓰ ꓢꓷꓸ ꓠꓲꓹ ꓙꓳ ꓒ ꓐꓴ ꓠꓲ ꓕꓱ ꓡꓱ ꓐꓯ ꓥ꓿ ꓠꓻ ꓬꓲ ꓠꓬꓲꓽ ꓙꓵꓹ ꓕꓯꓽ ꓢꓲ ꓠꓴ ꓕꓽ ꓔꓱꓹ ꓠꓬꓲ ꓙꓳ ꓕꓲ ꓠꓬꓲ ꓘꓴꓽ ꓗꓪ ꓠꓻ ꓬꓲ ꓠꓬꓲꓽ ꓙꓵꓹ ꓕꓯꓽ ꓢꓲ ꓠꓴ ꓔꓱꓹ ꓠꓬꓲ ꓪ ꓡꓰ ꓐꓯ ꓠꓬ ꓠꓴ ꓖꓳ ꓓꓱꓽ ꓐꓱ ꓶ ꓙꓲ ꓖꓴ ꓟꓽ ꓙꓳ ꓕꓱ ꓡꓱ ꓗꓷ ꓡ ꓥ ꓢꓴ ꓕꓯ ꓐꓯ ꓗꓷ ꓟ ꓕꓱ ꓟ ꓮ ꓙ ꓙ ꓒꓬꓱꓼ ꓡ ꓥ꓿ ꓠꓲꓹ ꓞꓹ ꓠꓹ ꓟ ꓒꓬꓱꓼ ꓡ ꓖꓳ ꓡꓱ ꓖꓶ ꓮ ꓙ ꓮ ꓙ ꓕꓱ ꓡꓱ ꓒꓬꓱꓼ ꓡ ꓥꓳ꓿ ꓖꓳ ꓡꓱ ꓠꓬꓲ ꓠꓻ ꓬꓲ ꓠꓬꓲꓽ ꓙꓵꓹ ꓕꓯ ꓢꓯꓼ ꓠꓬ ꓠꓴ ꓩꓴ ꓕꓱ ꓟ ꓔꓽ ꓔꓱꓹ ꓠꓬꓲ ꓢꓯꓸ ꓐꓬꓱꓽ ꓔꓱꓹ ꓠꓬꓲˍ ꓟ ꓥ ꓕꓱ ꓕꓽ ꓬꓲ ꓐꓯ ꓓꓴ ꓟ ꓣꓳ ꓙ ꓟꓳ ꓡꓯ ꓐꓯ ꓓꓴ ꓟ ꓣꓳ ꓕꓱ ꓡꓱ ꓢꓷꓸ ꓔ ꓓꓴ ꓬꓰ ꓡꓯ꓿ ꓣꓳ ꓩꓴ ꓕꓲ ꓟ ꓠꓬ ꓮ ꓡꓲ ꓗꓪ ꓗꓷ ꓟꓽ ꓓ ꓐꓯ ꓠꓬ ꓕꓱ ꓗꓪ ꓛꓱ ꓔꓱꓹ ꓗꓪ ꓗꓷ ꓟꓽ ꓓ꓿ ꓕꓱ ꓗꓪ ꓛꓱ ꓔꓱꓹ ꓔꓴ ꓗꓪ ꓗꓷ ꓠꓬ ꓛꓱ ꓔꓱꓹ ꓟꓬꓽ ꓠꓬꓲ ꓟ ꓠꓬ ꓡꓯꓼ ꓶꓸ ꓕꓲ ꓛꓱ ꓗꓪ ꓙꓳˍ ꓟ ꓥ ꓐꓯ ꓞꓲ ꓗꓪ꓿ ꓖꓳ ꓕꓯ ꓠꓲꓹ ꓟ ꓟ ꓮ ꓡꓲ ꓛꓱ ꓙꓳ ꓗꓪ ꓙꓳˍ ꓕꓱ ꓡꓯꓼ ꓶꓸ ꓕꓲ ꓛꓱ ꓗꓪ ꓙꓳˍ ꓥꓳ꓿ ꓡꓯꓼ ꓶꓸ ꓟ ꓗꓪ ꓕꓲ ꓗꓷ ꓔ ꓕꓽ ꓠꓬ ꓮ ꓡꓲꓳ ꓐꓯ ꓠꓬ ꓩꓴ ꓕꓲ ꓟ ꓗꓪ ꓠꓬ ꓣꓳ ꓟꓬ ꓢꓲꓽ ꓡꓲ ꓟꓳꓻ ꓟꓽ ꓓ ꓟ ꓣꓱ-ꓓꓲ-ꓳ-ꓮꓯ-ꓡꓯ-ꓕꓵꓼ ꓐꓯˍ ꓟ ꓮꓯ-ꓡꓯ-ꓕꓵꓼ ꓥ ꓮꓸ ꓔꓳꓸ ꓢꓯꓼ ꓕꓱ ꓡꓱ ꓙꓳ ꓫꓵꓽ ꓠꓬ ꓢꓲꓽ ꓠꓲ ꓟꓳꓻ ꓟꓽ ꓓꓳ ꓫꓵꓽ ꓙꓳ ꓓꓴ ꓳ ꓫꓵꓽ ꓙꓱ ꓦꓲ ꓗꓪ ꓐꓰ ꓙꓻ ꓡꓯꓽ ꓘꓳ ꓔ ꓟ ꓢꓴ ꓠꓲ ꓩꓴ ꓘꓴ ꓡ ꓕꓽ ꓔꓲꓸ ꓓꓴꓽ ꓡ ꓓꓴ ꓟ꓾ ꓣꓳ ꓠꓲ ꓘꓴ ꓩꓴ ꓕꓽ ꓔꓲꓸ ꓓꓴꓽ ꓬꓰ ꓓꓴ ꓟ꓾ ꓝꓮꓲ ꓠꓬ ꓲ-ꓕ-ꓠꓯꓼ ꓣꓱꓽ ꓙꓲ ꓡ ꓟ ꓕꓱ ꓟ ꓠꓬ ꓬꓲ ꓔꓯ ꓮꓯ-ꓡꓯ-ꓕꓵꓼ ꓐꓯˍ ꓟ ꓕꓱ ꓡꓱ ꓙꓻ ꓡꓯꓽ ꓘꓳ ꓚꓱꓹ ꓙꓳ ꓫꓵꓽ ꓠꓬ ꓢꓲꓽ ꓠꓲ ꓟꓳꓻ ꓟꓽ ꓓ꓿ ꓖꓳ ꓟ ꓠꓬ ꓮꓽ ꓘꓶꓸ ꓪꓽ ꓠꓬꓲ ꓫꓵꓽ ꓬꓲ ꓢꓯꓼ ꓕꓱ ꓟ꓿ ꓖꓳ ꓟ ꓣꓳ ꓠꓯꓸꓼ ꓗꓪ ꓕꓱ ꓡꓱ ꓩꓴ ꓟ ꓕꓲ ꓗꓷ ꓔ ꓕꓯ ꓖꓳ ꓢꓯꓼ ꓪꓽ ꓟ ꓣꓱ-ꓓꓲ-ꓳ-ꓮꓯ-ꓡꓯ-ꓕꓵꓼ ꓢꓯꓼ ꓪꓽ ꓕꓲ ꓟ ꓗꓪ ꓐꓰ ꓣꓳ ꓠꓲꓹ ꓟ ꓕꓱ ꓟ ꓐꓬ ꓡꓰ ꓝꓲˍ ꓥ꓿ ꓣꓳ ꓓꓰꓽ ꓖꓳ ꓓꓱ ꓡꓱꓸꓼ ꓗꓪ ꓞꓳ ꓠ ꓐꓲ ꓛꓵꓽ ꓗꓷ ꓡ ꓝꓲ ꓐ ꓡ ꓥ꓿ ꓞꓳ ꓔꓯꓽ ꓡꓰ ꓐꓰ ꓗꓷ ꓝꓲ ꓐ ꓡ ꓥ꓿ ꓕꓱ ꓗꓪ ꓕꓽ ꓗꓷ ꓐꓯ ꓠꓴ ꓟ ꓙ ꓟꓳ ꓮ ꓡꓲ ꓗꓪ ꓗꓷ ꓐꓯ ꓣꓳ ꓠꓬ ꓡꓯꓼ ꓫꓸ ꓕꓲ ꓟ ꓙꓲ ꓢꓲ ꓠꓬꓲ ꓡꓯꓼ ꓫꓸ ꓡꓰ ꓫꓵꓽ ꓗꓪ ꓗꓷ ꓢꓲ ꓠꓬꓲ ꓓꓱꓼ ꓚꓪ ꓐꓯ ꓠꓬ ꓟꓬꓽ ꓠꓬꓲ ꓧꓹ ꓥ ꓐꓯ ꓓꓴ ꓟ꓿ ꓝꓮꓲ ꓕꓲ ꓘꓶꓽ ꓠꓬ ꓟꓶ ꓛꓲ ꓗꓪ ꓣꓳ ꓟꓶ ꓛꓲ ꓛꓲ ꓔꓱꓹ ꓗꓪ ꓗꓷ ꓟꓽ ꓓ꓿ ꓟꓶ ꓛꓲ ꓛꓲ ꓔꓱꓹ ꓗꓪ ꓗꓷ ꓠꓬ ꓡꓳ ꓡꓳ ꓐꓯ ꓐꓷ ꓠꓬ ꓜꓽ ꓠꓱ ꓟꓽ ꓦꓵ ꓡ ꓟ ꓠꓻ ꓫꓵꓽ ꓒꓬꓱꓼ ꓡ ꓥ꓿ ꓣꓳ ꓦꓳ-ꓟꓳ ꓕꓲ ꓟ ꓔꓯ ꓢꓯꓼ ꓐꓽ ꓡꓰ ꓝꓲˍ ꓥ꓿ ꓞꓳ ꓑ ꓙꓽ ꓐꓯ ꓧꓪ ꓟꓬꓽ ꓠꓬꓲ ꓠꓬ ꓜꓽ ꓟꓳ ꓪ ꓡꓰ ꓝꓲ ꓛꓲ ꓔꓱꓹ ꓗꓪ ꓗꓷ ꓟꓽ ꓓ꓿ ꓟꓶ ꓛꓲ ꓛꓲ ꓔꓱꓹ ꓗꓪ ꓩꓴ ꓕꓲ ꓟ ꓐꓯ ꓓꓴ ꓟ ꓔꓯ ꓡꓰ ꓢꓷꓸ ꓖꓶ ꓠꓲꓹ ꓫꓵˍ ꓥ꓿ ꓝꓮꓲ ꓕꓲ ꓘꓶꓽ ꓠꓬ ꓩꓴ ꓕꓲ ꓟ ꓠꓬ ꓣꓳ ꓠꓬ ꓢ ꓘꓪ ꓛꓳˍ ꓕꓯ ꓮꓸ ꓔꓳꓸ ꓢꓰꓼ ꓗꓷ ꓑꓲꓸ ꓗꓷ ꓢꓲ ꓠꓯ ꓞꓲꓹ ꓔ ꓕꓯ ꓣꓳ ꓬꓲꓻ ꓐꓴ ꓪ ꓢꓲ ꓠꓬꓲ ꓛꓳꓽ ꓢꓴ ꓛꓳꓽ ꓕꓱ ꓡꓱ ꓛꓳˍ ꓥ꓿ ꓠꓻ ꓬꓲ ꓠꓬꓲꓽ ꓙꓲ ꓢ ꓙꓲ ꓟꓶ ꓕꓱ ꓡꓱ ꓛꓳꓽ ꓠꓬꓲ ꓢꓴ ꓡꓰ ꓙꓳ ꓔ ꓫꓵ ꓟ ꓗꓷ ꓗꓹ ꓛꓲ ꓐꓯ ꓧꓪ ꓟ ꓥ꓿ ꓕꓱ ꓡꓱ ꓛꓳꓽ ꓕꓱ ꓡꓱ ꓬꓰ ꓟꓽ ꓓ꓿ ꓩꓴ ꓗꓪ ꓐꓰ ꓐꓴ-ꓡꓴ-ꓣꓷ ꓐꓯˍ ꓟ ꓥ ꓡꓯꓸ ꓢꓯꓼ ꓕꓲ ꓟ ꓠꓬ ꓠꓬ ꓢꓶꓽ ꓔꓯ ꓙꓲ ꓖꓴ ꓟꓽ ꓙꓳ ꓗꓷ ꓡꓰ ꓝꓲˍ ꓥ꓿ ꓔꓱꓹ ꓠꓬꓲ ꓟꓬꓽ ꓡꓰ ꓕꓯ ꓮ ꓔꓲ ꓔꓯ ꓔꓱꓹ ꓠꓬꓲ ꓠꓬ ꓟꓽ ꓛꓵ꓿ ꓖꓳ ꓡꓱ ꓥ ꓟꓲ ꓠꓴ ꓕꓲ ꓢ ꓘꓪ ꓡꓱꓸ ꓕꓲ ꓢ ꓘꓪ ꓡꓱꓸ ꓔꓱꓹ ꓠꓬꓲ ꓔꓬ ꓐꓷˍ ꓠꓬ ꓪꓴꓸ ꓠꓶꓸ ꓐꓬ ꓡꓰ ꓓꓴ ꓒꓬꓱꓼ ꓡ ꓥ꓿ ꓪꓴꓸ ꓠꓶꓸ ꓟꓽ ꓙꓲ ꓢꓴ ꓒꓬꓱꓼ ꓡ ꓥ꓿ ꓟꓬ ꓢꓶꓽ ꓐꓬ ꓡꓰ ꓓꓴ ꓒꓬꓱꓼ ꓡ ꓥ ꓐꓯ ꓠꓴ ꓟ ꓣꓳ ꓚꓵ ꓔ ꓓꓴ ꓬꓰ ꓡꓯ꓿ ꓖꓳ ꓡꓱ ꓠꓬꓲ ꓣꓳ ꓠꓬ ꓬꓲꓼ ꓔ ꓬꓰ ꓥ ꓟꓲ ꓕꓱ ꓡꓱ ꓢꓰꓼ ꓗꓷ ꓢꓲ ꓠꓬꓲ ꓣꓳ ꓖꓳ ꓡꓳ ꓒ ꓕꓲ ꓕꓲ ꓛꓬ ꓢꓲ ꓬꓲꓼ ꓟꓶˍ ꓥ ꓬꓰ ꓟꓽ ꓓ꓿ ꓣꓳ ꓖꓳ ꓡꓳ ꓒ ꓕꓲ ꓗꓪ ꓕꓽ ꓛꓬ ꓬꓲꓼ ꓟꓶˍ ꓕꓯ ꓣꓳ ꓠꓬ ꓟꓽ ꓓ ꓟꓽ ꓢ ꓛꓬ ꓠ ꓔ ꓡꓰ ꓛꓬ ꓐꓯ ꓕꓯ ꓕꓱ ꓡꓱ ꓡꓯꓼ ꓒꓯꓹ ꓠꓲ ꓕꓲ ꓐꓳ ꓟꓽ ꓥ꓿ ꓕꓱ ꓡꓱ ꓕꓲ ꓐꓳ ꓛꓲ ꓶˍ ꓟ ꓬꓲ ꓔꓶꓸ ꓗꓪ ꓢꓲ ꓠꓲ ꓛꓬ ꓙꓳ ꓕꓱ ꓡꓱ ꓐꓯˍ ꓐꓷ ꓥ꓿ ꓢꓷꓸ ꓠꓲꓹ ꓙꓳ ꓢꓴ ꓐꓴ ꓠꓲ ꓖꓳ ꓗꓪ ꓠꓬ ꓣꓳ ꓔꓯ ꓖꓳ ꓗꓷ ꓛꓲ ꓪꓴꓸ ꓠꓶꓸ ꓗꓪ ꓟꓽ ꓬꓯꓼ ꓡ ꓟꓽ ꓥ꓿ ꓮ ꓡꓲꓳ ꓐꓯ ꓠꓬ ꓢ ꓘꓪ ꓠꓬ ꓟꓳꓼ ꓡꓳ ꓢ ꓘꓪ ꓥꓳ ꓩꓳꓸ ꓕꓲ ꓟ ꓗꓪ ꓠꓬ ꓢꓴ ꓕꓯ ꓥꓪ ꓐꓯ ꓗꓴ ꓗꓷ ꓟ ꓣꓱ-ꓓꓲ-ꓳ ꓡꓯꓸ ꓣꓱ-ꓓꓲ-ꓳ-ꓮꓲ-ꓡꓯ-ꓕꓵꓼ ꓐꓯˍ ꓟ ꓕꓱ ꓟ ꓬꓲ ꓢꓯꓼ ꓟ ꓔꓯ ꓡꓰ ꓙꓳ ꓔꓬ ꓟ ꓑꓶꓸ ꓓꓴ ꓮꓸ ꓔꓳꓸ ꓢꓯꓼ ꓕꓲ ꓟ ꓣꓳ ꓔꓯ ꓖꓳ ꓟ ꓠꓲ ꓘꓶꓻ ꓡꓶꓽ ꓡ ꓝꓲꓳ ꓫꓵꓽ ꓪꓴꓸ ꓠꓶꓸ ꓐꓬ ꓡꓰ ꓡ ꓝꓲꓳ ꓫꓵꓽ ꓥ ꓐꓯ ꓓꓴ ꓟ ꓖꓳ ꓟ ꓑꓶꓸ ꓓꓴ ꓠꓬꓲ ꓣꓳ ꓪꓴꓸ ꓖꓳ ꓡꓳ ꓒ ꓕꓲ ꓗꓪ ꓛꓬ ꓢꓲ ꓕꓯ ꓔ ꓐ ꓡ ꓠꓬ ꓠꓴ ꓕꓲ ꓐꓳ ꓛꓲ ꓶꓻ ꓫꓵꓽ ꓬꓲ ꓔꓶꓸ ꓗꓪ ꓛꓬ ꓗꓷ ꓔ ꓢꓲ ꓠꓬꓲ ꓬꓲ ꓔ ꓓꓴ ꓬꓰ ꓟ ꓐꓯ ꓓꓴ ꓟ ꓕꓱ ꓡꓱ ꓐꓯ ꓖꓶ ꓠꓲꓹ ꓫꓵˍ꓿ ꓖꓳ ꓡꓱ ꓠꓬꓲ ꓢ ꓘꓪ ꓠꓴ ꓛꓳꓽ ꓠ ꓗꓹ ꓥ ꓟꓲ ꓕꓲ ꓗꓪ ꓣꓳ ꓔꓯ ꓢꓯꓼ ꓔꓲ ꓕꓱ ꓟ ꓗꓪ ꓥ ꓩꓴ ꓗꓪ ꓠꓯꓸ ꓫꓵꓸ ꓠꓯꓸ ꓫꓵꓸ ꓕꓱ ꓡꓱ ꓐꓯˍ ꓥ ꓥ꓿ ꓢ ꓘꓪ ꓔꓱꓹ ꓠꓬꓲ ꓓꓴ ꓐꓯ ꓢꓲ ꓠꓲ ꓕꓱ ꓡꓱ ꓐꓳ ꓗꓷ ꓔꓳꓸ ꓫꓵꓽ ꓙꓳˍ ꓥ ꓕꓱ ꓗꓪ ꓖꓳ ꓟ ꓔꓯ ꓔꓲ ꓕꓷꓹ ꓠꓬꓲ ꓗꓷ ꓢꓲ ꓠꓬꓲ ꓠꓴ ꓔꓱꓹ ꓠꓬꓲ ꓐꓷˍ ꓠꓬ ꓟꓬꓽ ꓠꓬꓲ ꓟꓬ ꓢꓶꓽ ꓔꓯ ꓠꓴ ꓬꓻ ꓟꓳ ꓓꓴ ꓒꓬꓱꓼ ꓡ ꓥ꓿ ꓖꓳ ꓕꓲ ꓟ ꓟ ꓔꓯ ꓖꓶ ꓠꓬꓲ ꓢꓲ ꓠꓬꓲ ꓔꓱꓹ ꓠꓬꓲ ꓪꓯꓼ ꓝꓲ ꓢ ꓘꓪ ꓕꓽ ꓠꓬ ꓐꓯ ꓠꓴ ꓟ ꓕꓱ ꓡꓱ ꓐꓯ ꓖꓶ ꓠꓲꓹ ꓫꓵˍ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓠꓬꓲ ꓩꓴ ꓕꓲ ꓟ ꓠꓬ ꓚ ꓟꓸ ꓖꓶ ꓐꓯ ꓚ ꓟꓸ ꓖꓴ ꓟꓽ ꓓ ꓟꓽ ꓥ꓿ ꓖꓳ ꓡꓱ ꓥ ꓟꓲ ꓣꓳ ꓕꓱ ꓠꓬꓲꓸ ꓠꓬꓲ ꓑ ꓙꓽ ꓗꓷ ꓟ ꓕꓱ ꓟ ꓔꓯ ꓑ ꓙꓽ ꓪ ꓡꓰ ꓕꓯ ꓣꓳ ꓢꓳ ꓣꓳ ꓪ ꓡꓰ ꓕꓯ ꓩꓴ ꓕꓲ ꓟ ꓔꓯ ꓣꓳ ꓮ ꓡꓲ ꓙ ꓟꓳ ꓠ ꓔ ꓐꓯ ꓠꓴ ꓟ ꓬꓲ ꓧꓹ ꓙ ꓟꓳ ꓪ ꓡꓰ ꓝꓲ ꓡꓯ꓿ ꓣꓱꓽ ꓗꓴꓸ ꓠꓬ ꓠꓯ ꓞꓲꓼ ꓣꓱꓽ ꓟꓽ ꓗꓴꓸ ꓠꓬ ꓬꓲ ꓓꓳꓼ ꓐꓯ ꓢꓲ ꓞꓳ ꓟꓳꓽ ꓠꓲ ꓕꓱ ꓡꓱ ꓐꓯ ꓚꓰꓼ ꓥꓳ ꓥ꓿ ꓖꓳ ꓟ ꓑꓶꓸ ꓓꓴ ꓠꓬꓲ ꓣꓳ ꓠꓬ ꓩꓴ ꓕꓲ ꓟ ꓥ ꓟꓲ ꓣꓳ ꓔꓯ ꓮꓽ ꓘꓶꓸ ꓙꓵꓻ ꓠ ꓕꓱ ꓡꓱ ꓚꓰꓼ ꓖꓶ ꓔ ꓟ ꓣꓳ ꓣꓱꓽ ꓗꓴꓸ ꓢꓴ ꓐꓴ ꓒꓬꓱꓼ ꓡ ꓝꓲ ꓐꓯ ꓢꓲ ꓠꓬꓲ ꓞꓳ ꓟꓳꓽ ꓐꓰ ꓗꓴꓸ ꓙꓲꓽ ꓙꓳ ꓢꓲ ꓠꓬꓲ ꓩꓴ ꓔꓯ ꓟꓳꓸ ꓗꓪ ꓕꓱ ꓡꓱ ꓚ ꓟꓸ ꓖꓶ ꓟ ꓔꓯ ꓗꓪ ꓛꓲ ꓥꓳ꓿ ꓮ ꓟꓶ ꓡ ꓠꓹ ꓟ ꓗꓪ ꓠꓬ ꓤ ꓠꓱ ꓤ ꓐꓴ ꓐꓱ ꓩꓴ ꓮ ꓡꓲ ꓣꓱꓽ ꓠ ꓔ ꓮ ꓡꓲ ꓙ ꓟꓳ ꓠ ꓔ ꓐꓯˍ ꓟ ꓔꓯ ꓟꓳꓸ ꓗꓪ ꓝꓮꓲ ꓝꓸ ꓢꓲ ꓠꓬꓲ ꓚ ꓟꓸ ꓖꓶ ꓓꓴ ꓥꓳ꓿ ꓮꓽ ꓘꓶꓸ ꓫꓸ ꓟꓳ ꓪ ꓥ꓿ ꓮꓽ ꓙꓵ ꓢꓴ ꓔꓯ ꓪꓴ-ꓢ ꓶ ꓥꓳ ꓙꓱ ꓖꓶ ꓝꓲ ꓜꓶꓻ ꓙꓳ ꓟꓬ ꓙꓳ ꓝꓲ ꓧꓪꓸ ꓧꓪ꓿